ꓮꓽ ꓙꓵ ꓢꓴ ꓧꓪ ꓧꓪ ꓕꓱ ꓕꓲ ꓧꓪ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓡꓳꓹ ꓟ ꓕꓲ ꓫꓵꓽ ꓠꓽ ꓗꓪ ꓗꓽ ꓟꓽ ꓓꓲ ꓑꓴ ꓓꓻ ꓪꓴ ꓗꓪ ꓚꓳꓸ ꓠꓲ ꓮꓽ ꓓꓴꓸ ꓓꓵ ꓡꓰ ꓠ ꓠꓬꓲ ꓔ ꓟ ꓗ-ꓕꓳ-ꓡꓲ ꓘꓴ ꓣꓴ ꓞꓳ ꓗꓪ ꓚꓳꓸ ꓬꓲ ꓪꓴꓸ ꓦ ꓡꓰ ꓟ ꓟ-ꓔꓲ-ꓠꓴ-ꓔ ꓚꓱꓹˍ ꓐꓰ ꓗꓳ ꓗꓯꓸ ꓠꓯꓸ ꓘꓴ ꓣꓴ ꓞꓳ ꓗꓪ ꓐꓰ ꓦ ꓡꓰ ꓟ ꓪꓸ ꓔꓲ ꓦꓲ-ꓠꓷ-ꓣꓲ ꓦꓰꓼ ꓚꓱꓹ ꓔꓯ ꓟꓳꓸ ꓟꓸ ꓖꓶ ꓡꓯ ꓐꓯˍ ꓟ ꓔꓯ ꓝꓸ ꓢꓲ ꓠꓲ ꓐꓯ ꓟꓸ ꓖꓶ ꓓꓴ ꓥꓳ꓿ ꓡꓳꓹ ꓟ ꓕꓲ ꓫꓵꓽ ꓠꓽ ꓗꓪ ꓠꓬ ꓟ-ꓔꓲ-ꓠꓴ-ꓔ ꓚꓱꓹ ꓔꓯ ꓐꓯ ꓟꓸ ꓖꓶ ꓡꓳꓹ ꓬꓰ ꓪ꓿ ꓕꓱ ꓕꓲ ꓫꓵꓽ ꓠꓽ ꓠꓬ ꓪꓸ ꓔꓲ ꓦꓲ-ꓠꓷ-ꓣꓲ ꓦꓰꓼ ꓚꓱꓹ ꓔꓯ ꓟꓳꓸ ꓐꓯ ꓟꓸ ꓖꓶ ꓓꓴ ꓥ ꓪ꓿ ꓲ-ꓖ-ꓡꓲ-ꓗꓷ ꓘꓴ ꓣꓴ ꓞꓳ ꓔꓯ ꓬꓲ ꓪꓴꓸ ꓔꓶ ꓔ ꓟ ꓠꓬ ꓪꓸ ꓔꓲ ꓦꓲ-ꓠꓷ-ꓣꓲ ꓦꓰꓼ ꓗꓪ ꓐꓰ ꓬꓲ ꓪꓴꓸ ꓔꓴ ꓔ ꓟ ꓥ ꓡꓳ꓿ ꓪꓸ ꓔꓲ ꓦꓲ-ꓠꓷ-ꓣꓲ ꓦꓰꓼ ꓠꓬ ꓗ-ꓕꓳ-ꓡꓲ ꓙꓲ ꓠꓲ ꓠꓯꓸꓼ ꓗꓪ ꓮꓽ ꓘꓶꓸ ꓢꓯꓼ ꓕꓵꓼ ꓢꓴ ꓪꓸ ꓔꓲ ꓕꓲ ꓣꓳ ꓥ ꓡꓳ꓿ ꓬꓲ ꓠꓬ 1509 ꓘꓳꓼ ꓗꓪ ꓚꓳꓸ ꓠꓲ 1547 ꓘꓳꓼ ꓗꓪ ꓛꓲ ꓗ-ꓕꓳ-ꓡꓲ ꓘꓴꓽ ꓗꓪ ꓙꓲ ꓠꓲ ꓔꓯ ꓮꓽ ꓘꓶꓸ ꓢꓯꓼ ꓕꓵꓼ ꓢꓴ ꓕꓲ ꓣꓳ ꓥ ꓡꓳ꓿ ꓖꓳ ꓟ ꓑꓶꓸ ꓓꓴ ꓠꓲ 1521 ꓘꓳꓼ ꓔꓯ ꓬꓲ ꓠꓬ ꓢꓲ ꓓꓳ ꓒꓲ-ꓕꓱ ꓬꓲ ꓛꓲ ꓥ ꓟ ꓔꓲ ꓒ ꓪꓸ ꓔꓲ ꓑꓳ ꓡꓲ-ꓬꓳ 10 ꓡꓰ ꓬꓲ ꓔꓯ ꓙꓲ ꓠꓲ ꓔꓯ ꓗꓽ ꓕ ꓙ ꓢꓴ ꓐꓯˍ ꓟ ꓟꓬꓱ ꓓꓳꓽ ꓖꓶˍ ꓟ ꓡꓯꓼ ꓫꓴ ꓓꓽ ꓟ ꓔꓯ ꓑꓯꓹ ꓟꓶ ꓐꓷ꓿ ꓮ ꓡꓲꓳ ꓐꓯ ꓠꓬ ꓬꓲ ꓠꓬ ꓟ-ꓔꓲ-ꓡꓴ-ꓔ ꓔꓯ ꓟ-ꓔꓲ-ꓡꓴ-ꓔ ꓡꓰ ꓬꓰˍ ꓟ ꓠꓬ ꓟꓽ ꓜꓳꓽ ꓟꓽ ꓔꓱꓹ ꓟꓽ ꓙꓲ ꓐꓰ ꓬꓲ ꓠꓬ ꓕꓱ ꓡꓱ ꓐꓳ ꓔ ꓟ ꓕꓳ ꓶ ꓕꓲ ꓑꓶꓸ ꓔꓯ ꓐꓳ ꓡꓳꓹ ꓬꓰ ꓐꓷ꓿ ꓖꓳ ꓡꓱ ꓥ ꓟꓲ ꓬꓲ ꓠꓯꓸꓼ ꓗꓪ ꓫꓸ ꓔ ꓟ ꓕꓲ ꓫꓵꓽ ꓙꓳˍ ꓡꓳ꓿ ꓖꓳ ꓟ ꓠꓬ ꓮꓸ ꓫꓵ ꓥ ꓐꓯˍ ꓠꓬ ꓬꓲ ꓦꓲ ꓢꓲ ꓟ ꓥ ꓟ ꓪꓸ ꓔꓲ ꓟ Catherine of Aragon ꓠꓬ ꓜꓽ ꓠꓱ ꓛꓳꓽ ꓫꓵꓸ ꓙꓳ ꓡꓳꓹ ꓬꓰ ꓐꓷ꓿ ꓖꓳ ꓡꓱ ꓥ ꓟꓲ ꓟꓯ-ꓣꓲ ꓐꓯˍ ꓟ ꓕꓲ ꓣꓳˍ ꓓꓰꓽ ꓢꓲ ꓠꓲ ꓢꓯꓸ ꓐꓷ꓿ ꓬꓲ ꓥ ꓟꓲ ꓮꓸ ꓟꓲꓽ ꓜꓽ ꓟꓶ ꓜꓽ ꓥ ꓟ ꓪꓴꓸ ꓠꓬꓲ ꓠꓲ ꓪꓸ ꓔꓲ ꓠꓬ ꓬꓲ ꓙꓵꓽ ꓪ ꓔꓯ ꓝꓸ ꓢꓷꓸ ꓟꓯꓻ ꓠꓹ ꓟ ꓪꓸ ꓔꓲ ꓚꓱꓼ ꓠꓹ ꓟ ꓬꓲ ꓖꓴꓽ ꓙꓴꓽ ꓠꓲꓹ ꓫꓵ ꓔꓯ ꓘꓳꓽ ꓣꓴ ꓠꓹ ꓟ ꓜꓽ ꓑꓸ ꓜꓽ ꓕꓲ ꓣꓳ ꓠꓲꓹ ꓫꓵˍ ꓡꓳ꓿ ꓖꓳ ꓡꓱ ꓥ ꓟꓲ ꓗ-ꓕꓳ-ꓡꓲ ꓘꓴ ꓜꓲ ꓞꓳ ꓗꓪ ꓠꓬ ꓦꓲ ꓢꓲ ꓟ ꓕꓲ ꓣꓳˍ ꓓꓰꓽ ꓧꓪ ꓓ ꓥ ꓐꓯˍ ꓟ ꓙꓳˍ ꓡꓳ꓿ ꓖꓳ ꓡꓱ ꓢꓲ ꓠꓬꓲ ꓬꓲ ꓠꓬ ꓬꓲ ꓦꓲ ꓢꓲ ꓟ ꓪꓸ ꓔꓲ ꓟ ꓗꓯ-ꓔ-ꓣꓲ ꓐꓰ ꓡꓯꓼ ꓒꓯꓹ ꓝꓸ ꓔ ꓟ ꓔꓯ ꓪꓴ-ꓢ ꓟꓲꓽ ꓙꓬ ꓗꓪ ꓧꓪꓸ ꓡꓰˍ ꓟ ꓪꓴ-ꓢ ꓟꓲꓽ ꓙꓬ ꓗꓪ ꓚꓵ ꓚꓵ ꓒꓬꓱꓼ ꓡ ꓟ ꓟꓽ ꓥ ꓐꓰ ꓕꓱ ꓡꓱ ꓢꓪꓽ ꓖꓶ ꓡ ꓠꓹ ꓟ ꓐꓱ ꓶ ꓔꓲ ꓒ ꓪꓸ ꓔꓲ ꓠꓯꓸꓼ ꓗꓪ ꓓꓰꓽ ꓪꓴ ꓫꓬꓼ ꓐꓷ꓿ ꓖꓳ ꓡꓱ ꓥ ꓟꯤ ꓔꓲ ꓒ ꓪꓸ ꓔꓲ ꓠꓬ ꓬꓲ ꓔꓯ ꓖꓶ ꓟꓽ ꓐ ꓡ ꓟ ꓪꓴꓸ ꓠꓬꓲ ꓠꓲ ꓟꓽ ꓖꓶ꓿ ꓘꓴ ꓶ ꓞꓳ ꓠꓯꓸꓼ ꓗꓪ ꓕꓱ ꓟ ꓔꓯ ꓮꓽ ꓟ ꓥ ꓟꓲ ꓖꓶ ꓟꓽ ꓓ꓿ ꓘꓴ ꓶ ꓞꓳ ꓗꓪ ꓟ ꓟꓽ ꓓ ꓪꓴꓽ ꓖꓴ ꓡꓰ ꓢꓴ ꓔꓲ ꓒ ꓪꓸ ꓔꓲ ꓡꓲ ꓠꓲ ꓖꓶ ꓟꓽ ꓓ ꓐꓰ ꓕꓱ ꓡꓱ ꓐꓯ ꓔ ꓟ ꓥ ꓐꓷ꓿ ꓮ ꓡꓲꓳ ꓐꓯ ꓠꓬ ꓕꓱ ꓟ ꓠꓬ ꓪꓴ-ꓢ ꓠꓲꓹ ꓡꓶꓽ ꓥ ꓟ ꓪꓴꓸ ꓠꓬꓲ ꓠꓲ ꓢꓳ ꓤ ꓡꓰ ꓖꓶ ꓟꓽ ꓐ ꓡ ꓐꓰ ꓕꓱ ꓡꓱ ꓓꓴꓽ ꓙꓽ ꓡꓳ꓿ ꓖꓳ ꓟ ꓑꓳꓸ ꓓꓴ ꓠꓲ ꓪꓸ ꓔꓲ ꓓꓰꓽˍ ꓟ ꓔꓯ ꓘꓴ ꓜꓲ ꓞꓳ ꓠꓬ ꓟꓽ ꓖꓶ ꓐꓷ꓿ ꓖꓳ ꓕꓲ ꓙꓵꓹ ꓗꓪ ꓔꓲ ꓒ ꓪꓸ ꓔꓲ ꓑꓳ ꓗꓷ-ꓡꓷ-ꓟꓯ ꓫꓵꓽ ꓡꓯꓼ ꓒꓯꓹ ꓗꓪ ꓥ ꓐꓷ꓿ ꓖꓳ ꓕꓯ ꓪꓸ ꓔꓲ ꓦꓲ-ꓠꓲ-ꓣꓲ ꓠꓬ ꓔꓲ ꓒ ꓪꓸ ꓔꓲ ꓡꓰ ꓓꓴꓽ ꓙꓽ ꓞꓰꓻ ꓢꓷ ꓐꓳ ꓩꓴ ꓡ ꓟ ꓔꓯ ꓬꓲ ꓠꓬ ꓟꓽ ꓘꓳ ꓣꓴ꓿ 1533 ꓘꓳꓼ ꓕꓯ ꓬꓲ ꓠꓬ ꓮꓸ ꓑꓳ ꓡꓲ ꓐꓯ ꓢꓴ ꓟ ꓡꓰ ꓒꓴ ꓒꓴ ꓡꓯꓼ ꓡꓯꓼ ꓟꓽ ꓥ ꓟꓽ ꓪꓳꓹ ꓤ ꓡꓯꓼ ꓒꓯꓹ ꓕꓱ ꓡꓱ ꓝꓸ ꓫꓵꓽ ꓙꓳ ꓐꓷ꓿ ꓖꓳ ꓡꓱ ꓢꓲ ꓠꓬꓲ ꓬꓲ ꓠꓯꓸꓼ ꓗꓪ ꓤ ꓠꓱ ꓕꓲ ꓣꓳ ꓪ ꓡꓰꓳ꓿ ꓖꓳ ꓕꓯ ꓔꓲ ꓒ ꓪꓸ ꓔꓲ ꓗꓷ-ꓡꓷ-ꓟꓯ ꓡꓰ ꓬꓲ ꓔꓯ ꓘꓴ ꓜꓲ ꓞꓳ ꓗꓪ ꓐꓰ ꓕꓼ ꓩꓴˍ ꓟ ꓕꓱ ꓡꓱ ꓣꓳ ꓫꓬꓼ ꓐꓷ꓿ ꓖꓳ ꓕꓲ ꓙꓵꓹ ꓗꓪ ꓦꓲ-ꓠꓲ-ꓣꓲ ꓠꓬ ꓠꓲꓹ ꓢꓲꓼ ꓢꓲ ꓠꓬꓲ ꓬꓲ ꓙꓲꓽ ꓔꓬ ꓟ ꓲ-ꓡꓯ ꓗꓴꓷꓼ ꓗꓪ ꓠꓬ ꓔꓲ ꓒ ꓪꓸ ꓔꓲ ꓙꓵꓽ ꓪ ꓮ ꓕꓯ ꓥ ꓟꓲ ꓕꓽ ꓙꓳ ꓝꓲ ꓐꓰ ꓕꓱ ꓡꓱ ꓐꓯ ꓢꓲ ꓠꓲ ꓘꓴ ꓜꓲ ꓞꓳ ꓠꓯꓸꓼ ꓗꓪ ꓫꓵꓽ ꓪꓴ ꓓꓽ ꓟ ꓢꓲ ꓛꓲ ꓓꓽ ꓟ ꓕꓱ ꓡꓱ ꓙꓳ ꓡꓳ ꓫꓵꓽ ꓥ ꓐꓷ꓿ ꓖꓳ ꓕꓲ ꓠꓬꓲ ꓗꓪ ꓚꓳꓸ ꓠꓲ ꓲ-ꓡꓯ ꓗꓴꓷꓼ ꓗꓪ ꓪꓸ ꓔꓲ ꓔꓯ ꓘꓳꓽ ꓣꓴ ꓢꓴ ꓠꓬ ꓲ-ꓡꓲ-ꓗꓷ ꓛꓬ ꓐꓯˍ ꓟ ꓲ-ꓡꓲ-ꓗꓷ ꓘꓴ ꓜꓲ ꓞꓳ ꓬꓲ ꓫꓵꓼ ꓕꓯ ꓟ ꓓꓳ ꓡ ꓢꓲ ꓠꓬꓲ ꓘꓴ ꓜꓲ ꓞꓳ ꓗꓪ ꓐꓰ ꓧꓹ ꓡꓰˍ ꓟ ꓥ ꓐꓷ꓿ ꓖꓳ ꓟ ꓪꓴꓸ ꓠꓬꓲ ꓠꓲ ꓕꓱ ꓕꓲ ꓘꓴꓸ ꓗꓪ ꓲ-ꓡꓲ-ꓗꓷ ꓘꓴ ꓜꓲ ꓞꓳ ꓧꓹ ꓡꓰˍ ꓟ ꓠꓬ ꓗꓴꓷꓼ ꓙꓲꓽ ꓚꓱꓹ ꓔꓲ ꓢꓲ ꓗꓪ ꓚꓳꓸ ꓠꓲ ꓒꓳꓹ ꓔꓴˍ ꓟ ꓕꓲ ꓫꓵꓽ ꓗꓷ ꓡꓰ ꓐꓷ꓿ ꓮ ꓡꓲꓳ ꓐꓯ ꓠꓬ ꓖꓳ ꓕꓲ ꓙꓵꓹ ꓗꓪ ꓣꓳ-ꓟ ꓪꓸ ꓔꓲ ꓡꓰ ꓲ-ꓡꓯ ꓗꓴꓷꓼ ꓔꓯ ꓙꓲˍ ꓟ ꓪꓴꓸ ꓠꓬꓲ ꓠꓲ ꓣꓳ-ꓟ ꓪꓸ ꓔꓲ ꓙꓲˍ ꓟ ꓔꓯ ꓘꓳꓽ ꓣꓴ ꓟꓽ ꓢꓱˍ ꓟ ꓑꓶꓸ ꓓꓴ ꓠꓲ ꓖꓳ ꓗꓪ ꓐꓰ ꓡꓲꓹ ꓙꓰ ꓠꓹ ꓟ ꓕꓲ ꓫꓵꓽ꓿ ꓠꓬꓲꓽ ꓫꓵꓽ ꓕꓲ ꓫꓵꓽ ꓠꓬ ꓤ ꓑꓸ ꓤ ꓮꓸ ꓐꓲ ꓕꓲ ꓣꓳ ꓛꓱꓽ ꓟꓳꓻ ꓠꓲꓹ ꓫꓵˍ ꓟ ꓪꓴꓸ ꓠꓬꓲ ꓠꓲ ꓝꓮꓲ ꓕꓲ ꓣꓳ ꓡꓯꓼ ꓒꓯꓹ ꓝꓸ ꓠꓹ ꓟ ꓘꓴ ꓜꓲ ꓞꓳ ꓙꓲꓽ ꓪꓽ ꓟꓽ ꓖꓶ ꓡ ꓟ ꓪꓴꓸ ꓠꓬꓲ ꓠꓲ ꓒꓳꓹ ꓔꓴˍ ꓟ ꓕꓱ ꓡꓱ ꓗꓷ ꓡꓰ ꓫꓵꓽ ꓥ ꓐꓷ꓿ ꓕꓱ ꓠꓬꓲꓽ ꓟ ꓠꓬꓲꓽ ꓟ ꓑꓶꓸ ꓓꓴ ꓠꓲ ꓘꓴ ꓜꓲ ꓞꓳ ꓬꓲ ꓫꓵꓼ ꓕꓱ ꓡꓱ ꓒꓬꓱꓼ ꓡ ꓟ ꓥ ꓐꓷ꓿ ꓚ ꓟꓲꓽ ꓔꓯ ꓕꓱ ꓕꓲ ꓘꓴꓸ ꓗꓪ ꓠꓽ ꓢꓲꓽ ꓓꓴ ꓥꓳ꓿